Get on, get off, get in, get out. ꓕꓱ ꓡꓱ ꓡꓲ ꓞꓳ ꓟ ꓕ-ꓣꓷ-ꓢꓴ-ꓑꓳ-ꓔꓷ-ꓫꓵꓽ ꓗꓳ ꓐꓳ ꓕ ꓐꓳ ꓖꓲ ꓚꓪ ꓕꓽ ꓓꓵꓽ ꓙꓰ ꓕꓽ ꓓꓳ ꓙꓰ ꓕꓽ ꓓꓵꓽ ꓙꓰ ꓕꓽ ꓓꓳ ꓙꓰ ꓕꓽ ꓕꓱ ꓟ ꓮ ꓡꓲ ꓘꓪ ꓣꓴ ꓪ ꓟ ꓜꓲ ꓜꓲ ꓟꓽ ꓖꓶ ꓓꓴ ꓥ ꓪ꓿ ꓓꓵꓽ ꓬꓰ ꓟ ꓘꓴ ꓠꓴ ꓙ ꓫꓱ ꓐ ꓡ ꓓꓴ ꓟ ꓗꓪ ꓠꓽ ꓠꓲ get on ꓟ ꓜꓲ ꓥꓳ꓿ ꓓꓳ ꓙꓰ ꓕꓽ ꓠꓲ get off ꓟ ꓜꓲ ꓥꓳ ꓥ꓿ ꓓꓵꓽ ꓬꓰ ꓖꓶ ꓠꓲ ꓙꓲ ꓖꓶ ꓙꓲ ꓟ ꓠꓹ ꓙ ꓫꓱ ꓟ ꓠꓹ ꓟ ꓗꓪ ꓠꓽ ꓠꓲ ꓓꓵꓽ ꓬꓰ ꓕꓽ get in ꓟ ꓜꓲ ꓥꓳ꓿ ꓓꓳ ꓙꓰ ꓕꓽ ꓠꓲ get out ꓟ ꓜꓲ ꓥꓳ꓿ ꓔꓯ ꓗꓪ ꓠꓽ ꓓꓵ ꓡꓯ ꓟꓳꓻ ꓓꓳ ꓟ ꓘꓪ ꓠꓴ ꓙ ꓫꓱ ꓐ ꓡ ꓡ ꓙ ꓫꓱ ꓟ ꓠꓹ ꓟ ꓥ꓿ ꓪ ꓔ ꓓꓵꓽ ꓬꓰ ꓐꓯ ꓔ ꓡꓰ ꓐꓯ ꓔ get in the car꓿ ꓓꓳ ꓙꓰ ꓔ ꓣꓳ ꓡꓰ ꓜꓲ ꓔ get out the car꓿ ꓐꓹ ꓢꓲ ꓟ ꓗꓪ ꓠꓴ ꓙ ꓫꓱ ꓐ ꓡ ꓡ ꓙ ꓫꓱ ꓐ ꓡ ꓡꓳ꓿ ꓪ ꓔ ꓡꓰ ꓜꓲ ꓙꓳ ꓐꓯ get on ꓟ ꓥ ꓠꓲ ꓓꓵꓽ ꓬꓰ ꓔ get on the bus ꓣꓳ ꓡꓰ ꓜꓲ ꓥꓳ ꓟ ꓥ꓿ ꓓꓳ ꓙꓰ ꓔ ꓣꓳ ꓡꓰ ꓐꓯ ꓔ get off the bus ꓥ ꓠꓲ ꓣꓳ ꓡꓰ ꓜꓲ ꓔ ꓥꓳ꓿ ꓔꓯ ꓢꓲ ꓟ ꓘꓪ ꓠꓴ ꓙ ꓫꓱ ꓐ ꓡ ꓡ ꓙ ꓫꓱ ꓟ ꓐ ꓡ꓿ ꓪ ꓟ ꓑꓶꓸ ꓓꓴ ꓮꓸ ꓫꓵ ꓜꓲ ꓔ get in the taxi ꓥ ꓠꓲ ꓮ ꓠꓬꓲ ꓠꓴ ꓓꓳ ꓙꓰ ꓔ ꓐꓯ ꓔ get out the taxi꓿ ꓔꓯ ꓢꓲ ꓟ ꓗꓪ ꓠꓴ ꓐꓳ ꓪꓰ ꓝꓲ ꓝꓮꓲ ꓕꓲ ꓟ ꓠꓲ ꓟ ꓙꓲ ꓞ ꓒꓳ ꓟ ꓗꓪ ꓠꓴ ꓙ ꓫꓱ ꓐ ꓡ ꓡ ꓙ ꓫꓱ ꓐ ꓡ ꓡꓳ ꓥ ꓠꓲ ꓓꓵꓽ ꓬꓰ ꓔ get on the ship ꓥ ꓠꓲ ꓥ ꓠꓬꓲ ꓓꓳ ꓙꓰ ꓔ ꓣꓳ ꓡꓰ ꓐꓯ ꓔ get off the ship ꓪꓴꓸ ꓡꓰ ꓜꓲ ꓪꓰ ꓝꓲ꓿ ꓝꓮꓲ ꓙꓱ ꓦꓲ ꓟ ꓘꓪ ꓠꓴ ꓙꓲ ꓐ ꓡ ꓡ ꓡꓵ ꓐ ꓡ ꓡꓳ ꓥ ꓠꓲ ꓙꓲ ꓙ ꓫꓱ ꓐ ꓡ ꓡꓳ꓿ ꓪ ꓑꓶꓸ ꓓꓴ get on the aeroplane ꓥ ꓠꓲ ꓥ ꓠꓬꓲ ꓓꓳ ꓙꓰ ꓔ ꓠꓲ get off ꓪ ꓟ ꓜꓲ ꓪꓰ ꓝꓲ ꓟ ꓥ꓿ ꓬꓲ ꓟꓶ ꓕꓲ ꓘꓶꓽ ꓟ ꓠꓴ ꓐꓳ ꓡꓰ ꓥ ꓕ-ꓣꓷ-ꓠ ꓟꓯꓼ ꓕ ꓟ ꓘꓴ ꓗꓪ ꓠꓴ ꓙ ꓫꓱ ꓐ ꓡ ꓡ ꓙ ꓫꓱ ꓐ ꓡ ꓔ ꓮ ꓡꓲ ꓜꓲ ꓠꓽ ꓔ ꓬꓲ ꓘꓪ ꓓꓵꓽ ꓬꓰ ꓔ ꓓꓳ ꓙꓰ ꓔ ꓠꓲ ꓮ ꓡꓲ ꓕꓲ ꓘꓶꓽ ꓟ ꓜꓲ ꓗꓹ ꓟꓯꓼ ꓗꓪ ꓐꓳ ꓩꓴ ꓡꓰ ꓟ ꓥ꓿ ꓮꓽ ꓢꓲ ꓔꓯ ꓧꓪ ꓧꓪ ꓟꓲ ꓟꓲ ꓟꓸ ꓖꓶ ꓓꓴ ꓠꓯꓼ ꓕꓲ ꓗꓪ ꓛꓲ ꓡꓰ ꓥ ꓪ꓿ See you next video.